ꓮꓽ ꓙꓵ ꓢꓴ ꓔꓯ ꓧꓪ ꓧꓪ꓿ ꓠꓬꓲ ꓠꓬꓲ ꓠꓬ ꓙꓵꓻ ꓠꓲꓹ ꓒꓶꓻ ꓚꓱꓹ ꓗꓪ ꓐꓰ ꓮꓸ ꓔꓳꓸ ꓛꓬ ꓟꓵ ꓢ ꓟ ꓙꓳˍ ꓟ ꓔꓯ ꓐꓯ ꓟꓴ ꓖꓶ ꓠꓲꓹ ꓫꓵˍ ꓡꓳ꓿ ꓕꓱ ꓟ ꓠꓬ ꓬꓲ ꓪꓴꓸ ꓕꓲ ꓟ ꓠꓬ ꓖꓽ ꓦꓲ ꓠꓽ ꓐꓰ ꓐꓯ ꓡꓳ꓿ ꓖꓽ ꓦꓲ ꓠꓽ ꓐꓯ ꓟ ꓠꓬ ꓕꓲ ꓞꓲꓼ ꓕꓲ ꓑ ꓢ ꓙꓵ ꓟꓳꓽ ꓙꓲ ꓓꓴ ꓮꓸ ꓔꓳꓸ ꓐꓬ ꓞꓹ ꓠꓬꓲ ꓕꓲ ꓞꓲꓼ ꓕꓲ ꓑ ꓝꓴꓲ ꓠꓯꓸꓼ ꓗꓪ ꓫꓵꓻ ꓢꓴ ꓔꓯ ꓐꓯ ꓟ ꓥ ꓡꓳ꓿ ꓮꓸ ꓔꓳꓸ ꓡꓳꓽ ꓕꓽ ꓓꓽ ꓟ ꓮꓸ ꓔꓳꓸ ꓛꓬꓼ ꓟꓵꓽ ꓓꓽ ꓟ ꓐꓯ ꓟꓲ ꓐꓯ ꓡꓳ꓿ ꓖꓳ ꓗꓪ ꓠꓬ ꓕꓲ ꓞꓲꓼ ꓕꓲ ꓑ ꓥ ꓡꓳ꓿ ꓕꓱ ꓟ ꓠꓬ ꓬꓲ ꓪꓴꓸ ꓕꓲ ꓟ ꓥ ꓡꓳ꓿ ꓝꓮꓲ ꓠꓬꓲ ꓟ ꓕꓲ ꓟ ꓠꓬ ꓕꓲ ꓑ ꓤ ꓝꓴꓲ ꓐꓱ ꓶ ꓞꓲꓼ ꓫꓸ ꓟꓽ ꓟꓶ ꓕꓯ ꓠꓬ ꓖꓳ ꓗꓪ ꓠꓬ ꓝꓴꓲ ꓮꓽ ꓙꓵ ꓞꓲꓼ ꓫꓸ ꓟꓶ ꓠꓹ ꓟ ꓐꓱ ꓶ ꓖꓳ ꓗꓪ ꓝꓴꓲ ꓪꓽ ꓒꓵꓽ ꓚꓱꓹ ꓖꓴ ꓥ ꓡꓳ꓿ ꓖꓳ ꓟ ꓔꓯ ꓠꓬ ꓑ ꓗ ꓕꓵꓼ ꓐꓰ ꓐꓯ ꓡꓳ꓿ ꓖꓳ ꓗꓪ ꓠꓬ ꓪꓴ-ꓢ ꓣꓱꓽ ꓛꓰ ꓗꓪ ꓐꓰ ꓝꓮꓲ ꓕꓲ ꓞꓲꓼ ꓕꓲ ꓑ ꓟꓽ ꓥ ꓬꓲ ꓠꓬ ꓕꓲ ꓑ ꓤ ꓝꓴꓲ ꓖꓽ ꓖꓶ ꓟꓶ ꓠ ꓝꓴꓲ ꓞꓲꓼ ꓫꓸ ꓟꓶ ꓟ ꓝꓴꓲ ꓚꓱꓹ ꓟꓶ ꓠꓹ ꓟ ꓐꓱ ꓶ ꓖꓳ ꓗꓪ ꓬꓲ ꓮꓽ ꓙꓵ ꓞꓲꓼ ꓫꓸ ꓡꓰ ꓕꓯ ꓠꓬ ꓟꓴꓽ ꓗꓪ ꓗꓴꓷꓼ ꓗꓪ ꓞꓲ ꓬꓰ ꓟ ꓥ ꓡꓳ꓿ ꓖꓳ ꓟ ꓑꓶꓸ ꓓꓴ ꓑ ꓗ ꓕꓵꓼ ꓐꓯ ꓟ ꓠꓬ ꓕꓲ ꓑ ꓤ ꓝꓴꓲ ꓞꓲꓼ ꓫꓸ ꓖꓴ ꓥ ꓡꓳ꓿ ꓢ ꓟ ꓕꓲ ꓟ ꓠꓬ ꓡꓲ ꓐꓳ ꓐꓰ ꓐꓯ ꓡꓳ꓿ ꓡꓲ ꓐꓳ ꓐꓯ ꓟ ꓠꓬ ꓠꓬꓲꓽ ꓙꓲꓽ ꓙꓳ ꓧꓳꓽ ꓡꓳ꓿ ꓕꓱ ꓗꓪ ꓠꓬ ꓬꓲ ꓪꓴꓸ ꓕꓲ ꓟ ꓠꓬ ꓜꓲꓻ ꓫꓬ ꓢꓴ ꓕꓲ ꓣꓳ ꓢꓲ ꓒꓽ ꓬꓰ-ꓢꓴ ꓟꓲ ꓠꓯ ꓗꓪ ꓟꓽ ꓡ ꓧꓶꓸ ꓕꓯ ꓫꓵꓻ ꓟ ꓔꓯ ꓥꓳꓽ ꓣꓳ ꓠꓬ ꓮ-ꓐ-ꓡ-ꓦ ꓥ ꓠꓬ ꓟꓳ-ꓫꓲ ꓕꓱ ꓡꓱ ꓐꓰ ꓜꓲꓻ ꓫꓬ ꓢꓴ ꓢꓲ ꓒꓽ ꓬꓰ-ꓢꓴ ꓟꓽ ꓞꓲ ꓡ ꓕꓯ ꓬꓲ ꓪꓽ ꓜꓲꓻ ꓫꓬ ꓢꓴ ꓠꓬ ꓦ ꓠꓬ ꓡꓲ ꓐꓳ ꓥ ꓠꓬ ꓕꓱ ꓟ ꓫꓱ ꓫꓱ ꓪ ꓔꓬ ꓟ ꓕꓲ ꓘꓴ ꓥ ꓡꓳ꓿ ꓖꓳ ꓗꓪ ꓠꓬ ꓜꓲꓻ ꓫꓬ ꓢꓴ ꓔꓬ ꓟ ꓥ ꓡꓳ꓿ ꓮ ꓟꓶ ꓠꓬ ꓖꓳ ꓟ ꓠꓬ ꓟꓽ ꓙꓳ꓿ ꓮꓸ ꓫꓵ ꓑꓶꓸ ꓓꓴ ꓥ ꓡ ꓟꓲ ꓠꓬ ꓢꓲ ꓒꓽ ꓬꓰ-ꓢꓴ ꓝꓲ ꓛꓬ ꓞꓲ ꓡ ꓟ ꓑꓶꓸ ꓓꓴ ꓖꓳ ꓟ ꓠꓬ ꓟꓽ ꓙꓳ꓿ ꓖꓳ ꓡꓱ ꓐꓯ ꓥ ꓟꓲ ꓮ ꓟꓶ ꓚꓱꓹ ꓠꓲꓹ ꓒꓶꓻ ꓚꓱꓹ ꓣꓳ ꓘꓴ ꓜꓲ ꓞꓳ ꓚꓱꓹ ꓠꓯꓸ ꓗꓪ ꓐꓰ ꓐꓯ ꓟ ꓠꓬ ꓖꓳ ꓓꓱ ꓔꓲꓹ ꓐꓶ ꓟꓶ ꓗꓷ ꓢꓲ ꓫꓵꓻ ꓗꓷ ꓢꓴ ꓤ ꓠꓱ ꓤ ꓐꓴ ꓠꓬ ꓡꓲ ꓐꓳ ꓐꓰ ꓐꓯ ꓟ ꓥ ꓠꓬ ꓖꓳ ꓖꓳ ꓕꓲ ꓘꓴ ꓗꓪ ꓞꓲ ꓬꓰ ꓟ ꓥ ꓡꓳ꓿ ꓕꓱ ꓟ ꓑꓶꓸ ꓓꓴ ꓖꓳ ꓗꓪ ꓞꓲ ꓬꓰ ꓟ ꓠꓬ ꓪꓴ-ꓢ ꓠꓵꓻ ꓠꓲꓹ ꓔꓯ ꓡꓰ ꓖꓴ ꓢꓲ ꓠꓬꓲ ꓕꓱ ꓟ ꓠꓬ ꓪꓴ-ꓢ ꓔꓯ ꓡꓯꓼ ꓙꓱ ꓔ ꓟ ꓥ ꓡꓳ꓿ ꓪꓴ-ꓢ ꓬꓲ ꓠꓵꓻ ꓠꓲꓹ ꓗꓪ ꓐꓰ ꓖꓳ ꓓꓱ ꓔꓲꓹ ꓟꓶ ꓟꓶ ꓫꓵꓻ ꓢꓴ ꓝꓴꓲ ꓚꓰ ꓗꓪ ꓫꓵꓻ ꓢꓴ ꓤ ꓠꓱ ꓤ ꓐꓴ ꓮꓽ ꓙꓵ ꓐꓱ ꓶ ꓠꓬ ꓢꓲ ꓒꓽ ꓬꓰ-ꓢꓴ ꓪꓴ-ꓢ ꓠꓵꓻ ꓠꓲꓹ ꓠꓯꓸꓼ ꓗꓪ ꓘꓴ ꓜꓲ ꓞꓳ ꓡꓰ ꓮ ꓡꓯꓼ ꓙꓱ ꓗꓷ ꓟ ꓥ ꓡꓳ꓿ ꓕꓱ ꓟ ꓑꓶꓸ ꓓꓴ ꓮꓸ ꓔꓳꓸ ꓛꓬꓼ ꓟꓵꓽ ꓠꓬ ꓢ ꓟ ꓙꓳ ꓡꓳ꓿ ꓠꓽ ꓑ ꓕꓲ ꓠꓬ ꓖꓽ ꓦꓲ ꓠꓽ ꓐꓯ ꓟ ꓮꓸ ꓔꓳꓸ ꓛꓬꓼ ꓟꓵꓽ ꓓꓽ ꓟ ꓕꓲ ꓞꓲꓼ ꓕꓲ ꓑ ꓮꓸ ꓔꓳꓸ ꓛꓬꓼ ꓟꓵꓽ꓿ ꓠꓬꓲ ꓟ ꓕꓲ ꓟ ꓠꓬ ꓑ ꓗ ꓕꓵꓼ ꓐꓯ ꓟ ꓕꓲ ꓑ ꓤ ꓛꓬꓼ ꓟꓵꓽ꓿ ꓖꓳ ꓗꓪ ꓠꓬ ꓞꓲꓼ ꓫꓬꓻ ꓖꓴ ꓡꓰ ꓠꓬ ꓝꓴꓲ ꓪꓴꓽ ꓒꓵꓽ ꓚꓱꓹ ꓖꓴ ꓡꓰ ꓠꓬ ꓟꓴꓽ ꓗꓪ ꓗꓴꓷꓼ ꓗꓪ ꓞꓰꓻ ꓬꓰˍ ꓟ ꓐꓰ ꓢ ꓟ ꓕꓲ ꓟ ꓠꓬ ꓪꓴ-ꓢ ꓠꓱꓻ ꓠꓲꓹ ꓗꓪ ꓐꓰ ꓕꓱ ꓡꓱ ꓐꓰ ꓓꓻ ꓝꓲˍ ꓟ ꓬꓲ ꓖ ꓕꓲ ꓖ ꓥ ꓠꓬ ꓤ ꓠꓱ ꓤ ꓐꓴ ꓗꓳꓸ ꓓꓵ ꓟꓲꓽ ꓔꓲꓹ ꓧꓶꓸ ꓕꓯ ꓫꓵꓻ ꓘꓶꓽ ꓡꓰ ꓢꓴ ꓤ ꓠꓱ ꓤ ꓐꓴ ꓐꓱ ꓶ ꓦ ꓕꓲ ꓘꓳ ꓘꓳ ꓔꓬ ꓖꓴ ꓐꓰ ꓐꓯ ꓢꓲ ꓘꓴ ꓜꓲ ꓞꓳ ꓗꓪ ꓐꓰ ꓟꓸ ꓖꓶ ꓔ ꓟ ꓥ ꓡꓳ꓿ ꓮꓽ ꓙꓵ ꓢꓴ ꓔꓯ ꓢꓸ ꓟꓳ꓿